ꓮꓽ ꓙꓵ ꓢꓴ ꓧꓪ ꓧꓪ ꓠꓬꓲ ꓠꓬꓲ ꓟ ꓓꓳꓽ ꓔꓯ ꓮ ꓣꓱ ꓡꓲ ꓢꓴ ꓗꓪ ꓐꓰ ꓑꓰ ꓐꓴ ꓩꓴ ꓡ ꓥꓳ꓿ ꓓꓳꓽ ꓫꓵ ꓕꓲ ꓠꓬ ꓡꓳꓸ ꓠꓲ ꓗꓪ ꓐꓰ ꓔꓲ ꓒ ꓕꓽ ꓗꓹ ꓓꓲ ꓠꓯ ꓠꓬ ꓔꓲ ꓒ ꓪ ꓔꓲ ꓝꓲ ꓓꓴ ꓐꓰ ꓢꓲ ꓡꓲ ꓟꓶ ꓠꓹ ꓟ ꓚꓱꓹ ꓐꓱ ꓟꓳ-ꓢꓲ-ꓗꓳ ꓗꓪ ꓚꓳ ꓙꓰ ꓠꓹ ꓟ ꓓꓴ꓿ ꓓꓳꓽ ꓫꓵ ꓠꓬꓲ ꓠꓬ ꓗꓹ ꓟꓶ ꓓꓲ ꓟꓽ ꓛꓸ ꓐꓳ ꓠꓽ ꓟꓴ ꓟꓳꓻ ꓓꓴ ꓙ ꓖꓴ ꓙꓲ ꓙꓲ ꓡꓲ ꓟ ꓓꓴ꓿ ꓓꓳꓽ ꓫꓵ ꓢ ꓠꓬ ꓟꓳꓻ ꓗꓪ ꓬꓲ ꓫꓴ ꓗꓪ 80 ꓘꓳꓼ ꓗꓪ ꓐꓰ ꓗꓳ ꓑꓳ ꓞꓲ ꓪꓴ ꓢꓴ ꓐꓴ ꓔꓯ ꓬꓲ ꓒꓴ ꓟ ꓣꓳ ꓠꓯ ꓞꓲ ꓫꓬꓹ ꓖꓶ ꓠꓹ ꓟ ꓓꓴ꓿ ꓓꓳꓽ ꓫꓵ ꓐꓴ ꓔꓯ ꓝꓸ ꓢꓲ ꓐꓰ ꓐꓴ ꓩꓴ ꓡ ꓥꓳ꓿ ꓐꓽ ꓡꓳꓸ ꓠꓲ ꓗꓪ ꓐꓰ ꓔꓲ ꓒ ꓕꓽ ꓲ-ꓔ-ꓡꓲ ꓔꓲ ꓒ ꓕꓽ ꓜꓲꓼ ꓓꓴ ꓗꓪ ꓐꓰ ꓢ ꓡ ꓙꓲ ꓥ ꓟ ꓗꓹ ꓓꓲ ꓠꓯ ꓟ-ꓔꓲ-ꓬꓴ ꓟ-ꓣꓲ-ꓬ ꓢꓴ ꓐꓲ ꓠꓬ ꓔꓲ ꓒ ꓪ ꓔꓲ ꓝꓲ ꓓꓴ ꓐꓰ ꓟꓳ-ꓢꓲ-ꓗꓳ ꓗꓪ ꓚꓳ ꓙꓰ ꓠꓹ ꓟ ꓥꓳ ꓐꓰ ꓦꓳ-ꓡꓲ ꓢꓲ ꓒꓵꓽ ꓣꓳ ꓦꓲ ꓗꓪ ꓐꓰ ꓠꓽ ꓠꓬꓲ ꓠꓬꓲ ꓔꓯ ꓐꓰ ꓐꓴ ꓔ ꓡꓳ꓿ ꓚꓳ ꓙꓰ ꓠꓹ ꓟ ꓠꓬ 6 ꓦ 28 ꓠꓬꓲ 2023 ꓘꓳꓼ ꓗꓪ ꓐꓰ 6 ꓦ ꓟ 29 ꓠꓬꓲ ꓗꓪ ꓛꓲ ꓥ ꓡꓳ꓿ ꓬꓲ ꓔꓶ ꓙꓱ ꓠꓬ ꓮ ꓟꓶ ꓒꓬꓱꓼ ꓔꓬ ꓟ ꓠꓲꓹ ꓫꓸ ꓟꓲ ꓫꓸ ꓓꓴ ꓗꓷ ꓡꓰ ꓝꓲˍ ꓟ ꓗꓴꓷꓼ ꓫꓵ ꓪꓴ ꓐꓱ ꓶ ꓠꓬꓽ ꓠꓬꓲ ꓙꓲˍ ꓟ ꓚꓱꓹ ꓔꓯ ꓧꓳꓽ ꓟꓳꓸ ꓠꓹ ꓟ ꓐꓰ ꓢꓲ ꓡꓲ ꓟ ꓚꓱꓹ ꓗꓪ ꓐꓰ ꓙ ꓫꓱꓽ ꓐ ꓡ ꓠꓹ ꓟ ꓐꓰ ꓟꓲ ꓠꓯ ꓡ ꓞꓳ ꓞꓳ ꓙꓳ ꓚꓱꓹ ꓙꓳ ꓡ ꓠꓹ ꓟ ꓐꓰ ꓥ ꓡꓳ꓿ ꓔꓲ ꓒ ꓪ ꓔꓲ ꓠꓬ ꓢꓲ ꓡꓲ ꓠꓹ ꓟ ꓐꓱ ꓶ ꓮꓽ ꓘꓶꓸ ꓢꓰꓼ ꓕꓴˍ ꓟ ꓥ ꓡꓳ꓿ ꓟꓴ ꓗꓴꓸ ꓓꓴ ꓓꓴ ꓪꓴꓸ ꓓꓴ ꓣꓱꓽ ꓢꓴˍ ꓐꓰ ꓙꓳ ꓪꓴ ꓢꓴ ꓮꓽ ꓙꓵ ꓔꓯ ꓢꓲ ꓡꓲ ꓟ ꓚꓱꓹ ꓗꓪ ꓐꓰ ꓫꓵꓽ ꓪꓴ ꓫꓬꓻ ꓠꓹ ꓟ ꓮ ꓕꓯ ꓟꓲ ꓢꓰꓼ ꓗꓷ ꓟ ꓥꓳ꓿ ꓬꓴ-ꓗꓷ-ꓣꓲ ꓗꓴꓷꓼ ꓫꓵꓽ ꓪꓴ ꓑꓶꓸ ꓓꓴ ꓫꓸ ꓓꓴ ꓔꓳꓹ ꓜꓳꓽ ꓔꓬ ꓢꓴ ꓑꓸ ꓫꓵ ꓐꓴ ꓐꓱ ꓥ ꓟꓲ ꓮ ꓕꓯ ꓟꓲ ꓪꓽ ꓘꓴ ꓖꓶ ꓠꓹ ꓟ ꓐꓰ ꓔ ꓟ ꓥꓳ꓿ ꓟꓶ ꓦ ꓘꓶꓸ ꓦ ꓟ ꓗꓪ ꓐꓰ ꓡ ꓦꓳꓸ ꓧꓳꓽˍ ꓟ ꓑꓶꓸ ꓓꓴ ꓓꓽ ꓖꓴ ꓙ ꓖꓴ ꓐꓬ ꓡꓰ ꓢꓲ ꓙ ꓫꓱꓽ ꓓꓴ ꓫꓸ ꓡꓰ ꓟ ꓑꓴ ꓔ ꓪꓴ ꓟꓽ ꓛꓸ ꓐꓳ ꓠꓽ ꓟꓴ ꓟꓳꓻ ꓓꓴ ꓙ ꓖꓴ ꓕꓱ ꓟ ꓠꓬ 6 ꓦ ꓟ 27 ꓠꓬꓲ ꓗꓪ ꓐꓰ ꓙꓲ ꓙꓲ ꓡꓰꓳ ꓐꓰ ꓢꓳ ꓘꓹ ꓢꓴ ꓐꓴ ꓡꓰ ꓐꓰ ꓔ ꓡꓳ꓿ ꓡꓳ ꓬꓲ ꓟ 6 ꓦ 19 ꓠꓬꓲ ꓗꓪ ꓐꓰ ꓠꓽ ꓟꓴ ꓡꓳ ꓒꓱ ꓗꓪ ꓡ ꓦꓳꓸ ꓧꓳꓽ ꓢꓲ ꓙ ꓖꓴ ꓙ ꓫꓱꓽ ꓠꓹ ꓟ ꓫꓸ ꓡꓰ ꓓꓴ ꓗꓷ ꓡꓰˍ ꓟ ꓡꓰ ꓟꓽ ꓞꓲ ꓣꓳ ꓠꓯꓹ ꓬꓲ ꓙꓰ ꓡꓳ ꓙꓲ ꓢꓲ ꓓꓽ ꓖꓴ ꓐꓬ ꓡꓰ ꓟ ꓗꓪ ꓐꓰ ꓙ ꓫꓱꓽ ꓟꓽ ꓙꓲ ꓟ ꓠꓬ ꓮ ꓟꓶ ꓝꓮꓲ ꓙꓲ ꓙꓲ ꓡꓰꓳ ꓐꓰ ꓥ ꓟꓲ ꓢꓷ ꓪ ꓡꓳ꓿ ꓟꓳꓸ ꓗꓴꓷꓼ ꓫꓴ ꓗꓪ ꓗꓴꓷꓼ 28 ꓗꓪ 80 ꓘꓳꓼ ꓗꓳ ꓑꓳ ꓞꓲ ꓪꓴ ꓢꓴ ꓐꓴ ꓔꓯ ꓬꓲ ꓒꓴ ꓟ ꓣꓳ ꓠꓯ ꓞꓲ ꓫꓬꓹ ꓖꓶ ꓓꓴ ꓥ ꓢꓲ ꓕꓱ ꓡꓱ ꓬꓲ ꓒꓴ ꓟ ꓣꓳ ꓫꓬꓹ ꓖꓶ ꓟ ꓗꓪ ꓠꓯ ꓞꓲ ꓟꓬꓱꓽ ꓣꓱꓽ ꓢꓴ ꓗꓪ ꓐꓰ ꓬꓲꓻ ꓙ ꓔ ꓟ ꓐꓰ ꓠꓻ ꓫꓬꓹ ꓖꓶ ꓓꓴ ꓥ ꓡꓳ ꓐꓰ ꓗꓴꓷꓼ ꓫꓴ ꓠꓯ ꓞꓲ ꓟꓬꓱꓽ ꓣꓱꓽ ꓢꓴ ꓗꓪ ꓐꓰ ꓢꓷ ꓪ ꓡꓳ꓿ ꓖꓳ ꓟ ꓡꓰ ꓟꓽ ꓞꓲ ꓠꓯ ꓞꓲ ꓦꓲ ꓗꓪ ꓙꓳˍ ꓟ ꓠꓯ ꓞꓲ ꓫꓬꓹ ꓓꓴ ꓟꓽ ꓡꓳꓼ ꓗꓷ ꓡꓰ ꓠꓬ ꓠꓯ ꓞꓲ ꓓꓽ ꓒꓴ ꓗꓪ ꓐꓰ ꓬꓲꓻ ꓙ ꓓꓴ ꓥꓳ ꓐꓰ ꓢꓷ ꓪ ꓡꓳ꓿ ꓬꓲ ꓒꓴ ꓟ ꓣꓳ ꓠꓯ ꓞꓲ ꓫꓬꓹ ꓢꓴ ꓠꓬ 80 ꓘꓳꓼ ꓗꓳ ꓑꓳ ꓞꓲ ꓪꓴ ꓢꓴ ꓐꓰ ꓫꓸ ꓢꓴ ꓮꓽ ꓢꓴ ꓬꓰ ꓟꓬꓱꓽ ꓠꓽ ꓡꓰ ꓢꓴ ꓮ ꓟꓶ ꓮꓽ ꓢꓴ ꓬꓰ ꓟꓬꓱꓽ ꓬꓲ ꓔꓬ ꓢꓴ ꓐꓴ ꓔꓯ ꓫꓬꓹ ꓖꓶ ꓓꓴ ꓥ ꓡꓳ ꓐꓰ ꓙꓲ ꓪꓽ ꓙꓳ ꓢꓴ ꓐꓴ ꓡꓰ ꓐꓰ ꓓꓻ ꓡꓳ꓿